ꯀꯨꯕꯤꯒꯤ ꯃꯆꯥꯒꯤ ꯀꯨꯀꯤꯁ ꯅꯣꯏ ꯅꯃꯥꯏ ꯃꯊꯨꯒꯤ ꯅꯣꯏꯒꯤ ꯂꯝꯂꯣ ꯍꯥ? ꯁꯤꯗꯩꯁꯤꯗ ꯅꯣꯏꯅ ꯁꯩꯗꯥꯡꯉꯦꯔꯒ ꯅꯊꯤꯕꯣꯡ ꯆꯥꯅꯕ ꯂꯩꯇꯉꯩ, ꯑꯗꯒꯤ ꯅꯐꯤ ꯅꯔꯣꯟ ꯁꯦꯠꯅꯤꯡꯉꯥꯏ ꯂꯩꯇꯉꯩ ꯂꯥꯛꯑꯦꯔꯒ ꯏꯃꯥ ꯂꯩꯕꯥꯛꯁꯤꯗ ꯅꯣꯏꯁꯦ ꯅꯊꯤꯕꯣꯡ ꯄꯤꯖꯗꯅ ꯅꯐꯤ ꯅꯔꯣꯟ ꯁꯦꯠꯍꯟꯗꯅ ꯌꯣꯛꯄꯒꯤꯔꯣ ꯅꯣꯏꯅ ꯅꯣꯏꯒꯤ ꯂꯝ ꯇꯥꯜꯂꯛꯏꯁꯤꯕꯣ? ꯅꯣꯏ ꯅꯃꯥꯏ ꯃꯊꯨꯒꯤ ꯀꯨꯀꯤ ꯂꯦꯜꯂꯣ ꯍꯥ? ꯅꯣꯏꯅ ꯍꯥꯏꯔꯤꯌꯦ, ꯏꯁ, ꯃꯩꯇꯩꯁꯤꯡꯁꯤꯅ ꯂꯥꯛꯑꯒ ꯑꯩꯈꯣꯏ ꯏꯝꯐꯥꯜꯗ ꯃꯩꯇꯩ ꯀꯅꯥ ꯁꯤꯒꯦ? ꯀꯨꯀꯤ ꯂꯦꯟꯗ ꯂꯥꯛꯑꯒ ꯀꯨꯀꯤ ꯁꯤꯕꯅꯦ꯫ ꯑꯗꯣ ꯅꯣꯏ ꯅꯄꯥ ꯅꯄꯨꯗꯨꯅ ꯊꯝꯃꯝꯕ ꯅꯣꯏꯒꯤ ꯂꯝ ꯂꯩꯕ꯭ꯔꯕ ꯁꯤꯗꯩꯁꯤꯗ? ꯍꯥ? ꯅꯣꯏ ꯅꯄꯥ ꯅꯄꯨꯗꯨꯅ ꯅꯣꯏꯒꯤ ꯂꯝ ꯊꯅꯝꯕ꯭ꯔꯕ? ꯅꯊꯤꯕꯣꯡ ꯆꯥꯅꯕ ꯂꯩꯇꯗꯅ ꯅꯣꯏꯁꯦ ꯑꯩꯈꯣꯏꯅ ꯀꯟꯕꯤꯗꯅ ꯊꯝꯕꯤꯔꯛꯏꯅꯦꯕ꯫ ꯑꯗꯣ ꯆꯣ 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 ꯆꯥꯔꯦꯒ ꯅꯣꯏꯅ ꯍꯧꯖꯤꯛ ꯑꯩꯈꯣꯏ ꯁꯤꯗꯩ ꯂꯝ ꯇꯥꯜꯂꯤꯁꯦ, ꯈꯪꯉꯕ? ꯏꯝꯐꯥꯜꯗ ꯃꯩꯇꯩ ꯃꯆꯥ ꯁꯤꯗꯦ ꯀꯅꯥꯅ ꯍꯥꯏꯒꯦꯕ? ꯅꯣꯏꯅ ꯂꯣꯠꯂꯒ ꯂꯣꯠꯂꯒ ꯂꯩꯕ ꯃꯐꯝꯁꯤꯡꯗꯨꯗ, ꯈꯪꯉꯕ? ꯑꯗꯨꯒ ꯃꯩꯇꯩ ꯃꯆꯥꯉꯩꯅ ꯂꯥꯛꯑꯒ ꯀꯨꯀꯤꯂꯦꯟꯗ ꯁꯤꯔꯦ ꯍꯥꯏꯗꯣ, ꯀꯨꯀꯤꯂꯦꯟ ꯅꯠꯇꯦꯕ ꯑꯗꯨꯗꯣ, ꯃꯩꯇꯩꯒꯤ ꯂꯝ꯫ ꯑꯗꯨ ꯑꯩꯈꯣꯏꯒꯤ ꯏꯕꯨꯡ ꯏꯄꯥꯉꯩꯅ ꯅꯣꯏꯅ ꯍꯥꯟꯅ ꯂꯩꯀꯥꯟꯗꯗꯤ ꯆꯠꯂꯣꯅ ꯇꯥꯟꯗꯦꯗꯅ, ꯍꯧꯖꯤꯛ ꯇꯥꯜꯂꯤꯁꯤꯒꯤ ꯃꯔꯝꯁꯤꯅꯅꯦ, ꯅꯣꯏ ꯏꯔꯥꯡ ꯍꯧꯔꯛꯄꯒꯤ, ꯅꯣꯏꯒꯤ ꯂꯝ ꯇꯥꯜꯂꯛꯄꯒꯤ, ꯁꯩꯗꯥꯡꯒꯦ ꯍꯥꯏꯕꯒꯤꯗꯤ ꯌꯥꯒꯅꯤ, ꯑꯗꯨꯒ ꯂꯝ ꯇꯥꯜꯂꯛꯄꯒꯤ ꯑꯣꯏꯅꯗꯤ ꯃꯩꯇꯩ ꯂꯩꯕꯥꯛꯇ ꯅꯣꯏꯒꯤ ꯂꯝ ꯂꯩꯇꯦꯕ꯫ ꯑꯗꯨꯅꯅꯦ, ꯅꯣꯏꯅ ꯑꯩꯈꯣꯏꯒꯤ ꯂꯝꯗꯨꯗ ꯍꯨꯔꯥꯜꯂꯒ ꯂꯩꯕꯒꯤ, ꯅꯣꯏ ꯇꯥꯟꯕ ꯂꯥꯛꯄꯒꯤ, ꯅꯣꯏꯅ ꯅꯣꯡꯃꯩ ꯀꯥꯞꯄꯛꯄ ꯅꯠꯇ꯭ꯔꯣ? ꯍꯨꯔꯥꯟꯕ ꯁꯥ, ꯁꯛꯊꯨ ꯁꯥ, ꯀꯁꯨꯕꯤꯒꯤ ꯃꯆꯥꯒꯤ ꯀꯨꯀꯤ ꯁꯥ, ꯅꯃꯥꯒꯤ ꯃꯊꯨꯗꯨꯗ ꯍꯥꯏꯔꯨꯔ ꯅꯣꯏꯒꯤ ꯂꯝꯗꯣ, ꯈꯪꯉꯕ? ꯅꯣꯏ ꯅꯄꯥ ꯀꯅꯥꯅ ꯊꯝꯃꯝꯒꯦ? ꯅꯔꯣꯟꯁꯨ ꯂꯩꯇꯦ, ꯍꯥ? ꯅꯌꯦꯛꯁꯨ ꯂꯩꯇꯦ꯫ ꯁꯨꯡ ꯆꯥꯡ ꯄꯤꯡ ꯄꯣꯡ ꯄꯥꯡ ꯄꯥꯡ꯫ ꯁꯤ ꯀꯩ ꯅꯔꯣꯟꯅꯣ, ꯍꯥ? ꯅꯣꯏ ꯃꯁꯦꯟ ꯄꯉꯥꯡ ꯉꯥꯡꯅꯔꯒ ꯑꯩꯈꯣꯏꯗꯤ ꯏꯔꯣꯟ ꯏꯌꯦꯛ ꯏꯔꯝꯗꯝ ꯂꯣꯏ ꯊꯅꯝꯃꯤ ꯏꯄꯥ ꯏꯄꯨꯅ꯫ ꯀꯁꯨꯕꯤꯒꯤ ꯃꯆꯥꯒꯤ ꯀꯨꯀꯤ ꯁꯥ, ꯅꯣꯏ ꯅꯃꯥꯏ ꯃꯊꯨ꯫ ꯑꯣꯏ, ꯃꯩꯇꯩ ꯅꯨꯄꯤ, ꯚꯤꯗꯤꯑꯣ ꯁꯦꯝꯕꯤ ꯃꯌꯥꯝꯗꯣ ꯅꯍꯥꯟꯈꯩꯗꯤ ꯆꯦꯂꯦꯟꯖ ꯇꯧꯒꯦꯅ ꯇꯧꯔꯤꯕ ꯃꯌꯥꯝꯗꯣ, ꯂꯥꯛꯑꯣ, ꯑꯣꯄꯦꯟ ꯆꯦꯂꯦꯟꯖ ꯇꯧꯅꯁꯦ ꯂꯥꯛꯑꯣ꯫ ꯑꯩꯈꯣꯏꯅ ꯀꯤꯕꯤꯗꯧ ꯃꯥꯟꯕ꯭ꯔꯥ ꯅꯣꯏꯒꯨꯝꯕꯁꯦ? ꯀꯁꯨꯕꯤ ꯃꯆꯥ ꯑꯃꯁꯦ ꯑꯩꯈꯣꯏꯅ ꯀꯤꯕꯤꯗꯧ ꯃꯥꯟꯕ꯭ꯔꯥ ꯍꯥꯏꯕ? ꯅꯇꯤꯛ ꯂꯩꯔꯗꯤ ꯂꯝꯁꯤꯗ ꯂꯥꯛꯑꯣꯅ ꯈꯣꯡꯒꯨꯜ ꯂꯤꯔꯣ, ꯇꯥꯜꯂꯛꯑꯣ, ꯈꯣꯡꯒꯨꯜ ꯇꯥꯔꯛꯑꯣ, ꯇꯧꯅꯁꯦꯕ꯫ ꯅꯣꯏꯒꯨꯝꯕ ꯀꯤꯕꯤꯗꯧ ꯅꯠꯇꯦ ꯑꯩꯈꯣꯏ ꯁꯤꯗꯤ, ꯈꯪꯕ꯭ꯔꯥ? ꯅꯣꯏ ꯃꯉꯥ ꯂꯥꯛꯀꯦꯔꯥ, ꯇꯔꯨꯛ ꯂꯥꯛꯀꯦꯔꯥ, ꯅꯣꯏ ꯏꯅꯦ ꯀꯔꯤ ꯀꯧꯕ꯭ꯔꯥ ꯑꯃꯗꯣ, ꯌꯥꯝ ꯁꯛ ꯀꯥꯛꯂꯛꯄꯗꯣ, ꯃꯁꯛ ꯈꯨꯊꯤ ꯑꯃꯗꯣ, ꯑꯗꯨ ꯊꯣꯛꯂꯛꯑꯣꯕ, ꯍꯥ? ꯅꯣꯏ ꯅꯔꯤꯟ ꯄꯥꯜꯂꯗꯤ ꯂꯥꯛꯑꯣꯅ ꯇꯧꯅꯁꯤꯅꯦ꯫ ꯅꯔꯝꯁꯨ ꯅꯠꯇꯕ, ꯏꯔꯝꯁꯨ ꯅꯠꯇꯕ ꯃꯐꯝꯗ ꯊꯦꯡꯅꯁꯦꯕ꯫ ꯀꯩꯁꯨ ꯁꯥꯗꯅ, ꯀꯔꯤ ꯊꯣꯛꯑꯦ ꯁꯥꯗꯅ, ꯅꯣꯏꯒꯨꯝꯕ ꯄꯤꯛꯇ꯭ꯔꯨ꯫ ꯑꯣꯏ, ꯍꯥ꯫ ꯑꯣꯏ, ꯅꯣꯏ ꯅꯃꯥꯏꯁꯦ ꯀꯌꯥꯗ ꯏꯀꯥꯏꯗꯕꯅꯣꯅꯦ, ꯑꯩ ꯍꯥꯏꯐꯝ ꯈꯪꯗꯦꯕ꯫ ꯅꯀ꯭ꯔꯥꯡ ꯁꯦꯠꯀꯦ ꯂꯥꯛꯑꯣ, ꯁꯦꯒꯥꯏꯒꯦ, ꯅꯁꯝꯗꯣ ꯂꯣꯏ ꯐꯣꯏꯗꯠꯀꯦ꯫ ꯀꯨꯀꯤ ꯅꯨꯄꯤ ꯃꯁꯝ ꯐꯣꯏꯅꯤ ꯍꯥꯏꯔꯤꯕ ꯅꯨꯄꯤꯗꯣ, ꯑꯗꯨ ꯊꯣꯛꯂꯛꯑꯣ, ꯊꯣꯛꯂꯛꯑꯣ꯫ ꯅꯣꯏ ꯃꯉꯥ ꯂꯥꯛꯀꯦꯔꯥ, ꯇꯔꯨꯛ ꯂꯥꯛꯀꯦꯔꯥ, ꯑꯩ ꯏꯊꯟ ꯂꯩꯒꯦ, ꯅꯣꯏ ꯀꯤꯕꯤꯗꯧ ꯅꯠꯇꯤꯌꯦꯕ꯫ ꯑꯩꯁꯦ ꯀꯅꯥꯅꯣ ꯅꯣꯏ ꯈꯪꯕ꯭ꯔꯥ? ꯅꯣꯏꯒꯨꯝꯕ ꯁꯦꯠꯀꯦꯅ ꯉꯥꯏꯔꯤꯕ ꯃꯤꯅꯦ꯫ ꯉꯁꯤꯅ ꯅꯍꯥꯟꯗꯩ ꯑꯩ ꯇꯨꯃꯤꯟꯅ ꯂꯩꯒꯦꯅ ꯂꯩꯔꯤꯅꯦ, ꯉꯥꯡꯗꯕꯅꯦ ꯈꯪꯕ꯭ꯔꯥ? ꯉꯁꯤꯗꯤ ꯍꯦꯟꯖꯜꯂꯛꯑꯦ ꯅꯣꯏ꯫ ꯑꯩ ꯈꯥꯡ ꯉꯝꯃꯛꯇ꯭ꯔꯦꯕ, ꯃꯩꯆꯥꯛꯁꯦ ꯄ꯭ꯔꯣ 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 ꯆꯥꯛꯑꯦꯕꯀꯣ꯫ ꯅꯣꯏꯒꯨꯝꯕ ꯑꯃꯁꯤꯗꯤ ꯑꯩ, ꯑꯣꯏ, ꯁꯦꯠꯅꯤꯡꯕꯅ ꯁꯦꯠꯅꯤꯡꯕꯅ ꯂꯣꯏꯔꯦꯕ꯫ ꯅꯣꯏ ꯑꯣꯄꯦꯟ ꯆꯦꯂꯦꯟꯖꯅꯤ ꯉꯁꯤ꯫ ꯅꯣꯏ ꯅꯔꯤꯟ ꯄꯥꯜꯂꯗꯤ ꯂꯥꯛꯑꯣ, ꯑꯩ ꯉꯥꯏꯔꯤꯀꯣ, ꯑꯩ ꯉꯥꯏꯔꯤ꯫ ꯅꯣꯏ ꯁꯤ ꯎꯔꯗꯤꯀꯣ, ꯂꯥꯛꯑꯣ꯫ ꯃꯤꯇꯩ ꯅꯨꯄꯤ, ꯀꯁꯨꯕꯤ, ꯁꯛꯊꯤꯕꯤ꯫